ꓟ ꓡꓲ ꓢꓴ ꓫꓴ ꓐꓴ ꓐꓰ ꓡꓲ ꓢꓴ ꓥꓳ ꓠ ꓠꓹ ꓗꓴ ꓢ ꓙꓵ ꓢꓲ ꓔꓯ ꓕꓲ ꓧꓪ ꓡꓲ ꓢꓴ ꓔꓯ ꓟ ꓢꓲ ꓗꓪ ꓐꓰ ꓧꓪ ꓧꓪ ꓐꓯ ꓩꓴ ꓡ ꓥꓳ꓿ ꓥ ꓪ ꓣꓳ ꓡꓲ ꓢꓴ ꓔꓯ ꓟ ꓢꓲ ꓕꓲ ꓟ ꓒꓴ ꓔ ꓟ ꓠꓽ ꓠꓲ ꓕꓲ ꓣꓳ ꓛꓳ ꓕꓲ ꓣꓳ ꓚꓳ ꓣꓱ ꓢꓲ ꓠꓲ ꓖꓶ ꓡꓯ ꓘꓳ ꓠꓹ ꓟ ꓐꓰ ꓕꓲ ꓣꓳ ꓛꓳ ꓕꓲ ꓣꓳ ꓬꓲ ꓫꓵꓽ ꓬꓲ ꓙꓵꓽ ꓢꓷꓸ ꓡꓯ ꓘꓳ ꓓꓳ ꓫꓵꓽ ꓚ ꓟꓸ ꓖꓶ ꓡꓯ ꓘꓳ ꓥ ꓠꓬ ꓣꓳ ꓡꓲ ꓢꓴ ꓥꓳ ꓔꓯ ꓡꓲ ꓢꓴ ꓡꓲ ꓒꓲꓼ ꓔꓯ ꓜꓶꓻ ꓪꓴꓽ ꓡ ꓠꓹ ꓟ ꓐꓱ ꓕꓲ ꓡꓰ ꓒꓴ ꓔ ꓟ ꓥ ꓡꓳ꓿ ꓖꓳ ꓡꓱ ꓠꓬꓲ ꓟꓲ ꓟꓲ ꓥ ꓟꓲ ꓗꓳꓸ ꓗꓸ ꓟ ꓒꓬꓱꓽ ꓗꓸ ꓟ ꓓꓳ ꓫꓵꓽ ꓔꓯ ꓡꓯꓼ ꓫꓵ ꓡꓰ ꓔꓯ ꓣꓳ ꓡꓲ ꓢꓴ ꓥꓳ ꓗꓪ ꓐꓰ ꓚ ꓟꓸ ꓖꓶ ꓩꓴ ꓡ ꓥꓳ꓿ ꓓꓳ ꓫꓵꓽ ꓬꓲ ꓪꓴꓸ ꓕꓲ ꓟ ꓗꓪ ꓠꓽ ꓠꓲ ꓟꓸ ꓒ ꓟꓳꓽ ꓢꓲ ꓪꓴꓸ ꓕꓲ ꓦꓲ ꓔꓯ ꓫꓸ ꓟꓳ ꓕꓳ ꓐꓳ ꓔ ꓟ ꓓꓴ ꓥ ꓡꓳ꓿ ꓥ ꓪ ꓟꓸ ꓒ ꓟꓳꓽ ꓢꓲ ꓪꓴꓸ ꓕꓲ ꓦꓲ ꓠꓽ ꓠꓲ 1921 ꓘꓳꓼ 8 ꓦ ꓟ 13 ꓠꓬꓲ ꓗꓪ ꓐꓰ USA ꓗꓪ ꓚꓬꓴ ꓓꓳ ꓡ ꓢꓲ ꓠꓬꓲ ꓗꓪ ꓜꓴ ꓟꓵꓽ ꓗꓪ ꓪꓴ-ꓢ ꓟꓲꓽ ꓬꓰ ꓗꓷ ꓟ ꓥ ꓡꓳ꓿ ꓖꓳ ꓗꓸ ꓠꓯꓸ ꓠꓽ ꓠꓲ ꓡꓲ ꓢꓴ ꓐꓴ ꓔꓯ ꓜꓲꓻ ꓡꓯꓽ ꓘꓳ ꓢꓲ ꓠꓬꓲ ꓡꓲ ꓢꓴ ꓐꓴ ꓘꓴꓽ ꓗꓪ ꓥ ꓟꓲ ꓪꓴ-ꓢ ꓟꓲꓽ ꓬꓰ ꓔꓬ ꓢꓲ ꓠꓬꓲ ꓬꓲ ꓤ ꓬꓲ ꓡꓲ ꓑꓸ ꓕꓲ ꓜꓲ ꓗꓪ ꓛꓲ ꓮꓸ ꓟꓶ ꓗꓪ ꓛꓲ ꓕꓲ ꓡꓰ ꓪꓴ-ꓢ ꓟꓲꓽ ꓬꓰ ꓔꓬ ꓟ ꓥ ꓡꓳ꓿ ꓥ ꓪ ꓟꓸ ꓒ ꓟꓳꓽ ꓢꓲ ꓪꓴꓸ ꓕꓲ ꓦꓲ ꓗꓪ ꓐꓰ ꓪꓴ-ꓢ ꓐꓯ ꓘꓶ ꓟꓸ ꓖꓶ ꓗꓷ ꓟ ꓡꓰ ꓟꓽ ꓞꓲ ꓔꓶ ꓤ ꓔꓶ ꓓꓳ ꓚꓱꓹ ꓥ ꓠꓬ ꓙ ꓖꓴ ꓓꓽ ꓖꓴ ꓫꓬꓹ ꓚꓱꓹ ꓦꓲ ꓫꓬꓹ ꓚꓱꓹ ꓮꓽ ꓟꓬꓹ ꓕꓲ ꓡꓰ ꓟꓸ ꓖꓶ ꓗꓷ ꓟ ꓥ ꓡꓳ꓿ ꓥ ꓪ ꓖꓳ ꓟ ꓑꓶꓸ ꓓꓴ ꓙꓳ ꓟꓸ ꓒ ꓟꓳꓽ ꓢꓲ ꓪꓴꓸ ꓕꓲ ꓦꓲ ꓠꓽ ꓠꓲ ꓮꓽ ꓟꓬꓹ ꓘꓳꓼ ꓪꓴ-ꓢ ꓟꓲꓽ ꓬꓰ ꓗꓳꓸ ꓡ ꓟ ꓥ ꓢꓲ ꓠꓬꓲ ꓠꓬꓲꓸ ꓠꓬꓲ ꓕꓱ ꓕꓲ ꓘꓳꓼ ꓗꓪ ꓛꓲ ꓐꓯ ꓓꓽ ꓠꓽ ꓠꓲ 100 ꓘꓳꓼ ꓐꓲ ꓡꓰ ꓟ ꓥ ꓡꓳ꓿ ꓖꓳ ꓟ ꓑꓶꓸ ꓓꓴ ꓙꓳ ꓕꓳ ꓐꓳ ꓒ ꓗꓳ ꓙꓬ ꓡꓰ The Lisu Times ꓗꓪ ꓟꓬ ꓟ ꓥꓳꓽ ꓗꓪ ꓐꓰ ꓟꓸ ꓒ ꓟꓳꓽ ꓢꓲ ꓪꓴꓸ ꓕꓲ ꓦꓲ ꓔꓯ ꓮꓽ ꓘꓶꓸ ꓫꓸ ꓟꓳ ꓐꓰ ꓐꓳ ꓔ ꓟ ꓥ ꓡꓳ꓿ ꓟꓬ ꓟ ꓥꓳꓽ ꓱ' ꓗꓴꓸ ꓔ ꓢꓲ ꓠꓽ ꓠꓲ The Lisu Times application ꓗꓪ ꓙꓰ ꓢꓲ ꓠꓬꓲ ꓱ' ꓪ ꓓꓻ ꓡꓳ꓿ ꓓꓳ ꓫꓵꓽ ꓠꓬꓲꓽ ꓟ ꓕꓲ ꓟ ꓗꓪ ꓠꓽ ꓠꓲ USA ꓗꓪ ꓟ ꓪ ꓔꓲ ꓠꓬꓲꓸ ꓣꓳ ꓕꓲ ꓣꓳ ꓟ Vice President ꓮ-ꓫꓲ-ꓬ ꓟꓵꓽ ꓗꓪ ꓚꓳ ꓔꓬ ꓟ ꓓꓳꓽ ꓥ ꓡꓳ꓿ USA ꓗꓪ ꓟ Vice President Kamala Harris ꓠꓬ ꓢꓲ-ꓖ-ꓑꓴ ꓗꓪ 2021 ꓘꓳꓼ 8 ꓦ ꓟ 22 ꓠꓬꓲ ꓝꓮꓲ ꓪꓰ-ꓔ-ꓠꓹ ꓗꓪ ꓠꓽ ꓠꓲ 8 ꓦ ꓟ 24 ꓠꓬꓲ ꓕꓯ ꓖꓪꓽ ꓙꓱ ꓜꓲꓼ ꓓꓴ ꓬꓰ ꓢꓲ ꓠꓬꓲ 8 ꓦ ꓟ 26 ꓠꓬꓲ ꓕꓯ USA ꓗꓪ ꓡ ꓙꓰꓳ꓿ ꓬꓲ ꓡ ꓟ ꓬꓲ ꓙ ꓖꓴ ꓠꓬ ꓟꓬ ꓟ ꓗꓴꓷꓼ ꓫꓵꓽ ꓪꓴ ꓝꓮꓲ ꓧꓶꓽ ꓒ ꓐꓴ ꓔꓯ ꓔꓳꓹ ꓡꓯꓽ ꓘꓳ ꓠꓹ ꓟ ꓮ-ꓫꓲ-ꓬ ꓐꓴ ꓔꓯ ꓢꓯꓼ ꓖꓶ ꓪꓽ ꓖꓶ ꓬꓰ ꓗꓷꓳ ꓐꓰ ꓐꓯˍ ꓡꓳ꓿ ꓓꓳ ꓫꓵꓽ ꓢ ꓟ ꓕꓲ ꓟ ꓗꓪ ꓠꓽ ꓠꓲ China satellite ꓧꓶꓽ ꓒ ꓟꓵꓽ ꓪꓴꓽ ꓮ ꓦꓲ ꓐꓶꓽ ꓢꓲ ꓡꓰ ꓟ ꓓꓳꓽ ꓥ ꓡꓳ꓿ ꓗꓳꓸ ꓗꓸ ꓟ 2021 ꓘꓳꓼ 3 ꓦ ꓟ 18 ꓠꓬꓲ ꓕꓯ ꓧꓶꓽ ꓒ ꓟꓵꓽ ꓪꓴꓽ ꓮ ꓦꓲ satellite ꓬꓴ-ꓦ 102 ꓠꓬ ꓐꓶꓽ ꓢꓲ ꓡꓰ ꓟ ꓑꓶꓸ ꓓꓴ ꓕꓱ ꓟ ꓔꓯ ꓠꓽ ꓠꓲ USA ꓗꓪ ꓟ ꓟꓵꓽ ꓪꓴꓽ ꓢꓷꓸ ꓠꓲ ꓙꓳ ꓒ ꓙꓳ-ꓠ-ꓕ ꓟꓯꓼ-ꓓꓳ ꓡꓰ ꓐꓯˍ ꓟ ꓠꓬ ꓕꓱ ꓟ ꓠꓬ ꓣ-ꓫꓬ ꓟꓵꓽ ꓪꓴꓽ ꓮ ꓦꓲ ꓗꓪ ꓐꓰ ꓓꓳ ꓡ ꓟ ꓬꓲ ꓐꓶꓽ ꓬꓲ ꓘꓰꓸ ꓕꓲ ꓟ ꓗꓪ ꓐꓰ ꓕꓯꓼ ꓜꓯꓼ ꓡꓰˍ ꓟ ꓑꓶꓸ ꓓꓴ ꓥ ꓡꓳ ꓐꓰ ꓐꓯˍ ꓡꓳ꓿ ꓟꓲ ꓠꓯ ꓗꓪ ꓟ ꓞꓳ ꓤ ꓐꓴ ꓐꓱ ꓮꓽ ꓘꓶꓸ ꓙꓲ ꓓꓴ ꓙꓳ ꓡ ꓥꓳ ꓐꓯˍ ꓡꓳ꓿ ꓮ ꓡꓲ ꓗꓹ ꓢꓲ ꓐꓯ ꓠꓬ 2030 ꓘꓳꓼ ꓗꓪ ꓛꓲ ꓕꓯ ꓢꓲ-ꓑꓯꓸ ꓮꓲ ꓥ ꓠꓬꓲ ꓪꓽ-ꓪꓯꓼ ꓥ ꓠꓬꓲ ꓐꓡꓳ ꓳ-ꓣꓲ-ꓙꓲ ꓡꓰ ꓐꓰ ꓗꓹ ꓟ ꓠꓬ ꓕꓲ ꓟꓶꓽ ꓟꓽ ꓞꓲ ꓙꓳ ꓡ ꓥꓳ ꓐꓰ ꓢꓪꓸ ꓔ ꓡꓳ ꓐꓰ ꓐꓯˍ ꓡꓳ꓿ ꓓꓳ ꓫꓵ ꓡꓲ ꓟ ꓕꓲ ꓟ ꓗꓪ ꓠꓽ ꓠꓲ ꓕꓯ ꓑꓴ-ꓡꓲ-ꓢꓲ ꓗꓪ ꓐꓰ ꓡ ꓞꓳ ꓢꓰꓼ ꓗꓷ ꓟ ꓓꓴ ꓥ ꓡꓳ꓿ ꓥ ꓪ ꓑꓴ-ꓡꓲ-ꓢꓲ ꓕꓲ ꓜꓴ ꓗꓪ ꓐꓰ ꓬꓰ ꓒꓴ ꓶꓻ ꓡꓰ ꓬꓰ ꓢꓴ ꓔꓯ ꓣꓳ ꓟꓶ ꓡꓰ ꓢꓲ ꓠꓬꓲ ꓧꓶꓽ ꓕꓴ ꓖꓴ ꓡꓯ ꓐꓰ ꓑꓴ-ꓡꓲ-ꓢꓲ ꓬꓲ ꓜꓲꓽ ꓙꓳ ꓩ-ꓣ-ꓣꓲ ꓡꓰ ꓓꓰꓽˍ ꓕꓯ ꓧꓶꓽ ꓕꓴ ꓖꓳ ꓕꓲ ꓟꓽ ꓟ ꓔꓯ ꓖꓴ ꓟ ꓖꓰ ꓟꓽ ꓑꓶꓸ ꓓꓴ ꓑꓴ-ꓡꓲ-ꓢꓲ ꓬꓲ ꓜꓲꓽ ꓖꓳ ꓕꓲ ꓣꓳ ꓟ ꓗꓪ ꓐꓰ ꓟꓴ ꓖ ꓛꓱ ꓡꓱ ꓬꓲ ꓘꓰꓻ ꓗꓪ ꓞꓳ ꓢꓲ ꓠꓬꓲ ꓫꓸ ꓟꓴ ꓫꓸ ꓚꓬ ꓬꓰ ꓢꓲ ꓠꓬꓲ ꓢꓰꓼ ꓗꓷˍ ꓡꓳ꓿ ꓖꓳ ꓗꓸ ꓠꓯꓸ ꓠꓯ ꓞꓲ ꓦꓲ ꓗꓪ ꓧꓳꓽ ꓙꓰ ꓢꓲ ꓠꓬꓲ ꓠꓯ ꓞꓲ ꓦꓲ ꓗꓪ ꓬꓲ ꓫꓵꓽ ꓟꓳ ꓔꓯ ꓠꓽ ꓠꓲ ꓕꓱ ꓟ ꓠꓽ ꓠꓲ ꓬꓰ ꓒꓴ ꓬꓰ ꓶꓻ ꓡꓰ ꓓꓳꓹ ꓟꓬꓽ ꓡꓰ ꓜꓴ ꓟ ꓑꓶꓸ ꓓꓴ ꓫꓵꓻ ꓐꓰ ꓐꓳ ꓕꓱ ꓡꓱ ꓐꓯ ꓔ ꓡꓳ꓿ ꓖꓳ ꓡꓱ ꓥ ꓟꓲ ꓖꓳ ꓗꓸ ꓠꓯꓸ ꓢꓯꓸ ꓐꓬꓱꓽ ꓕꓲ ꓟ ꓓꓳ ꓡ ꓢꓲ ꓠꓬꓲ ꓬꓲ ꓡꓲ ꓫꓸ ꓟꓴ ꓫꓸ ꓚꓬ ꓧꓶꓽ ꓕꓴ ꓖꓴ ꓟ ꓖꓰ ꓟꓽ ꓑꓶꓸ ꓓꓴ ꓢꓰꓼ ꓗꓷ ꓟ ꓥ ꓡꓳ ꓐꓰ ꓐꓯ ꓢꓲ ꓠꓬꓲ ꓬꓲ ꓔꓯ ꓕꓲ ꓧꓪꓸ ꓕꓱ ꓡꓱ ꓣꓴ ꓡ ꓟ ꓥ ꓡꓳ꓿ ꓖꓳ ꓕꓯ ꓬꓲ ꓘꓰꓹ ꓙꓰ ꓢꓲ ꓠꓬꓲ ꓟꓬ ꓟ ꓕꓲ ꓒꓳꓹ ꓗꓪ ꓟꓬ ꓪ ꓓꓰ ꓗꓪ ꓬꓲ ꓔꓯ ꓣꓴ ꓟꓶ ꓡꓰ ꓟ ꓥ ꓡꓳ꓿ ꓖꓳ ꓕꓯ ꓬꓲ ꓗꓪ ꓐꓰ ꓐꓯˍ ꓟ ꓠꓬ ꓧꓶꓽ ꓕꓴ ꓶꓻ ꓡꓰ ꓓꓰꓽˍ ꓟ ꓗꓪ ꓐꓰ ꓟꓽ ꓖꓴ ꓡꓴꓽ ꓢꓲ ꓠꓬꓲ ꓢꓰꓼ ꓗꓷ ꓟ ꓟꓽ ꓥ꓿ ꓬꓲ ꓔꓯ ꓬꓰ ꓒꓴ ꓶꓻ ꓡꓰ ꓮ ꓟꓶ ꓡꓰ ꓗꓪ ꓙꓳˍ ꓢ ꓐꓰ ꓚꓲ ꓚ ꓕꓲ ꓚꓲ ꓚ ꓕꓲ ꓫꓬꓻ ꓟ ꓥꓳ ꓐꓰ ꓐꓯ ꓒꓳꓹ ꓡ ꓩꓴ ꓡ ꓡꓳ꓿ ꓓꓳ ꓫꓵꓽ ꓥꓪꓽ ꓟ ꓕꓲ ꓟ ꓗꓪ ꓠꓽ ꓠꓲ ꓑꓳ ꓔ ꓟꓵꓽ ꓥꓪꓸ ꓤ ꓘꓹ ꓗꓪ ꓟꓶ ꓡꓲ ꓬꓲꓻ ꓙꓰ ꓟꓶ ꓛꓲ ꓡ ꓟ ꓓꓴꓽ ꓥ ꓡꓳ꓿ ꓑꓳ ꓔ ꓗꓪ ꓟꓶ ꓡꓲ ꓬꓲꓻ ꓙꓰ ꓠꓬ 2021 ꓘꓳꓼ 8 ꓟ 26 ꓠꓬꓲ ꓟꓶ ꓘꓶꓽ ꓡꓲ ꓙꓵꓹ ꓗꓪ ꓔꓯ ꓙ ꓠꓬꓹ ꓓꓽ ꓠꓽ ꓠꓲ ꓮ ꓠꓬꓲ ꓛꓲ ꓙꓳˍ ꓥ ꓐꓯ ꓓꓽ ꓠꓲ 1225 ꓢꓯꓸ-ꓔꓲ-ꓟꓲ-ꓔꓷ ꓛꓲ ꓕꓱ ꓡꓱ ꓙꓵꓽ ꓔꓬ ꓟ ꓥ ꓢꓲ ꓠꓬꓲ ꓟꓶ ꓡꓲ ꓬꓲꓻ ꓙꓰ ꓘꓶꓽ ꓗꓪ ꓙꓳˍ ꓟ ꓥꓪꓸ ꓤ ꓘꓹ ꓗꓪ ꓛꓲ ꓟꓶ ꓛꓲ ꓡ ꓟ ꓥ ꓡꓳ꓿ ꓥ ꓪ ꓡꓳ ꓪꓴꓸ ꓕꓲ ꓛꓱꓽ ꓗꓪ ꓬꓲꓻ ꓙꓰ ꓮꓽ ꓘꓶꓸ ꓙꓲˍ ꓓꓽ ꓠꓽ ꓠꓲ ꓟꓶ ꓙꓲ ꓠꓽ ꓗꓪ ꓥ ꓟꓲ ꓕꓲ ꓠꓬꓲꓽ ꓠꓬꓲ ꓟ ꓘꓴꓽ ꓗꓪ ꓬꓲꓻ ꓙꓰ ꓮꓽ ꓘꓶꓸ ꓟꓶ ꓡ ꓚꓰꓼˍ ꓟ ꓥ ꓡꓳ꓿ ꓓꓳ ꓫꓵ ꓛꓳ ꓟ ꓕꓲ ꓟ ꓗꓪ ꓠꓽ ꓠꓲ ꓟꓳꓻ ꓖꓴ ꓟꓵꓽ ꓗꓪ ꓡꓳ ꓧꓳꓹ ꓓꓽ ꓟ ꓧꓳꓽ ꓡ ꓢꓲ ꓠꓬꓲ 11 ꓣꓳ ꓧꓳꓽ ꓔꓲ ꓢꓰꓼ ꓟ ꓓꓴꓽ ꓥ ꓡꓳ꓿ ꓥ ꓪ ꓕꓱ ꓕꓲ ꓙꓵꓹ ꓠꓽ ꓠꓲ ꓟꓶꓽ ꓦ ꓜꓰꓼ ꓙꓵꓹ ꓥ ꓟ ꓑꓶꓸ ꓓꓴ ꓟꓳꓻ ꓖꓴ ꓡꓳ ꓒꓱ ꓮꓳ ꓕꓲ ꓡꓱꓼ ꓞꓳ ꓘꓹ ꓗꓪ ꓥ ꓟꓲ 2021 ꓘꓳꓼ 8 ꓦ ꓟ 26 ꓠꓬꓲ ꓗꓪ ꓠꓯꓸ ꓠꓯꓸ ꓛꓳ ꓙꓲ ꓓꓽ ꓡꓳ ꓧꓳꓹ ꓓꓽ ꓟ ꓧꓳꓽ ꓡ ꓢꓲ ꓠꓬꓲ ꓞꓳ ꓦꓲ ꓡꓲ ꓦꓲ ꓔꓯ ꓧꓳꓽ ꓔꓲ ꓢꓲ ꓠꓬꓲ ꓖꓳ ꓗꓪ ꓫꓵꓻ ꓢꓴ ꓠꓽ ꓠꓲ 11 ꓣꓳ ꓕꓱ ꓡꓱ ꓫꓵꓻ ꓢꓴ ꓕꓱ ꓡꓱ ꓚꓳ ꓟꓶ ꓡꓰꓳ ꓐꓰ ꓐꓯˍ ꓡꓳ꓿ ꓓꓳ ꓫꓵ ꓫꓵꓽ ꓟ ꓕꓲ ꓟ ꓗꓪ ꓠꓽ ꓠꓲ ꓦ-ꓟꓲ-ꓗꓽ-ꓤꓯ ꓙꓵꓻ ꓠꓽ ꓔꓶꓸ ꓗꓪ ꓢꓯꓸ ꓟ ꓑ ꓢꓲ ꓠꓬꓲ ꓐꓴꓽ ꓐꓶꓽ ꓡ ꓢꓲ 60 ꓣꓳ ꓫꓵꓻˍ ꓟ ꓐꓰ 114 ꓣꓳ ꓠꓻ ꓓꓴ ꓡꓰˍ ꓟ ꓓꓴ ꓥ ꓡꓳ꓿ ꓮꓽ-ꓩ-ꓖ-ꓠꓲ-ꓢ-ꓔ ꓗꓴꓷꓼ ꓦ-ꓟꓲ-ꓗꓽ-ꓤꓯ ꓙꓵꓻ ꓠꓽ ꓔꓶꓸ ꓗꓪ ISIS ꓗꓪ ꓐꓰ ꓢꓯꓸ ꓟ ꓑ ꓢꓲ ꓠꓬꓲ ꓐꓴꓽ ꓓꓽ ꓟ ꓠꓬꓲꓽ ꓕꓶꓻ ꓑꓳ ꓡ ꓢꓲ ꓠꓬꓲ 60 ꓣꓳ ꓫꓵꓻꓳ꓾ USA ꓟꓯꓼ ꓠꓯ 12 ꓣꓳ ꓫꓵꓻꓳ꓾ ꓝꓮꓲ ꓖꓳ ꓗꓪ ꓠꓻ ꓓꓴ ꓡꓰ ꓢꓲ ꓠꓬꓲ 140 ꓣꓳ ꓠꓻ ꓓꓴ ꓡꓰꓳ꓿ ꓕꓱ ꓟ ꓑꓶꓸ ꓓꓴ ꓙꓳ 2021 ꓘꓳꓼ 8 ꓦ ꓟ 26 ꓠꓬꓲ ꓕꓯ ꓠꓲꓹ ꓫꓸ ꓟꓬ ꓫꓸ ꓟ ꓢꓷꓸ ꓡꓰ ꓓꓴ USA ꓒꓯꓼ ꓠꓬ ꓕꓲ ꓕꓱ ꓞꓰꓻ ꓢꓲ ꓠꓲ ꓔꓶꓸ ꓔ ꓡꓳ꓿ ꓓꓳ ꓫꓵ ꓦꓲ ꓟ ꓕꓲ ꓟ ꓗꓪ ꓠꓽ ꓠꓲ ꓒꓴ ꓮꓽ ꓘꓶꓸ ꓧꓪ ꓢꓯꓼ ꓕꓵꓼ ꓡꓯꓼ ꓐꓰ ꓐꓯˍ ꓟ ꓓꓴꓽ ꓥ ꓡꓳ꓿ ꓟꓬ ꓟ ꓗꓴꓷꓼ ꓙꓵꓽ ꓜꓴ ꓡꓯꓼ ꓗꓸ ꓕꓲ ꓟ ꓡꓰ ꓕꓲ ꓟ ꓔꓯ ꓮꓽ ꓘꓶꓸ ꓢꓯꓼ ꓕꓵꓼ ꓢꓲ ꓠꓬꓲ ꓒꓴ ꓧꓪ ꓠꓹ ꓟ ꓟꓯꓼ ꓢꓲꓽ ꓒ ꓓꓽ ꓟ ꓠꓬꓲꓸ ꓣꓳ ꓕꓲ ꓣꓳ ꓢꓳ ꓪꓰ ꓡꓰ 2021 ꓘꓳꓼ 8 ꓦ ꓟ 24 ꓠꓬꓲ ꓕꓯ ꓙꓵꓽ ꓪ ꓦꓴ ꓟꓯꓼ ꓖꓪꓽ ꓙꓱ ꓜꓲꓼ ꓓꓴ ꓗꓪ ꓫꓸ ꓕꓱ ꓩꓴ ꓡ ꓡꓳ꓿ COVID-19 ꓒꓬꓱ ꓔꓬ ꓟ ꓐꓰ ꓗꓴꓷꓼ ꓗꓪ ꓢꓴ ꓓꓴ ꓙꓴꓽ ꓓꓴ ꓒꓬꓱ ꓔꓬ ꓟ ꓑꓶꓸ ꓓꓴ ꓬꓲꓼ ꓤ ꓬꓲꓻ ꓓꓳ ꓚꓱꓹ ꓶꓻ ꓡꓰ ꓬꓲꓻ ꓚꓱꓹ ꓥ ꓟꓲ ꓑꓲꓸ ꓞꓲꓽ ꓡꓰ ꓔꓬ ꓠꓬꓲ ꓟꓯꓼ ꓪꓴꓸ ꓕꓲ ꓛꓱꓽ ꓗꓪ ꓙꓳ ꓥ ꓟꓲ ꓡꓯꓼ ꓗꓸ ꓕꓲ ꓟ ꓡꓰ ꓕꓲ ꓟ ꓮꓽ ꓙꓵ ꓠꓬꓲ ꓮꓽ ꓘꓶꓸ ꓢꓯꓼ ꓕꓵꓼ ꓢꓲ ꓠꓬꓲ ꓒꓴ ꓧꓪ ꓡꓯ ꓐꓰ ꓟꓯꓼ ꓪꓴꓸ ꓕꓲ ꓛꓱꓽ ꓗꓪ ꓙꓳ ꓥ ꓟꓲ ꓡꓯꓼ ꓗꓸ ꓕꓲ ꓟ ꓡꓰ ꓕꓲ ꓟ ꓔꓯ ꓕꓱ ꓡꓱ ꓢꓯꓼ ꓖꓶ ꓩꓴ ꓡ ꓡꓳ꓿ ꓓꓳ ꓫꓵ ꓬꓲ ꓟꓶꓽ ꓕꓲ ꓟ ꓗꓪ ꓠꓽ ꓠꓲ ꓡꓲ ꓢꓴ ꓗꓹ ꓟꓲ ꓡꓲ ꓒꓲ ꓜꓴ ꓪꓴ ꓖꓪꓽ ꓙꓱ ꓡꓯꓽ ꓘꓳˍ ꓟ ꓓꓴꓽ ꓥ ꓡꓳ꓿ 2021 ꓘꓳꓼ 8 ꓦ ꓟ 28 ꓠꓬꓲ ꓟꓳꓼ ꓡꓳ ꓕꓲ ꓙꓵꓹ ꓗꓪ ꓐꓰ ꓪꓴꓸ ꓔꓴ ꓢꓲ ꓠꓬꓲ ꓜꓳꓽ ꓮꓽ ꓑꓲ ꓡꓲ ꓘꓰ ꓫꓵꓽ ꓣꓱꓽ ꓢꓲ ꓠꓬꓲ ꓡꓲ ꓢꓴ ꓗꓹ ꓟꓲ ꓡꓲ ꓒꓲ ꓜꓴ ꓪꓴ ꓫꓸ ꓪ ꓖꓪꓽ ꓙꓱ ꓡꓯꓽ ꓘꓳ ꓗꓷꓳ꓿ ꓬꓲ ꓪꓽ ꓖꓪꓽ ꓙꓱ ꓡꓯꓽ ꓘꓳ ꓗꓷ ꓟ ꓠꓬ ꓡ ꓠꓹ ꓟ ꓕꓲ ꓡꓳꓸ ꓗꓪ ꓢꓲ ꓣꓳ ꓠꓹ ꓟ ꓔꓯ ꓖꓪꓽ ꓙꓱ ꓡꓯꓽ ꓘꓳˍ ꓟ ꓥ ꓡꓳ꓿ ꓥ ꓪ ꓟꓲ ꓟꓲ ꓥ ꓟꓲ ꓣꓳ ꓡꓲ ꓢꓴ ꓕꓯ ꓟ ꓓꓳ ꓫꓵ ꓞꓳ ꓟꓶ ꓗꓪ ꓐꓰ ꓕꓱ ꓡꓱ ꓡꓲ ꓢꓴ ꓥꓳꓽ ꓗꓪ ꓚꓳ ꓕꓱ ꓡꓱ ꓓꓳ ꓫꓵ ꓟꓬ ꓟ ꓕꓱ ꓡꓱ ꓠ ꓠꓹ ꓪ ꓡꓰ ꓟ ꓥꓳ꓿ ꓡ ꓠꓹ ꓟ ꓗꓪ ꓥ ꓟꓲ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓡꓲ ꓢꓴ ꓕꓯ ꓟ ꓔꓯ ꓩꓴ ꓡꓳ ꓥ ꓠꓬꓲ ꓢꓲ ꓐꓽ ꓢꓲ ꓗꓪꓯ ꓬꓲ ꓪ ꓡꓰ ꓝꓲ ꓓꓴ ꓬꓲ ꓡꓯ ꓡ ꓠꓹ ꓟ ꓗꓪ ꓥ ꓟꓲ ꓡꓯꓼ ꓫꓵ ꓠꓴ ꓪ ꓛꓳ ꓪ ꓡ ꓥꓳ꓿ ꓮꓽ ꓙꓵ ꓢꓲ ꓔꓯ ꓧꓪ ꓧꓪ꓿